ᑐᙵᓱᒋᑦᓯ ᖃᒡᒋᕐᒧᑦ, ᐅᖃᖅᑎᐅᓂᐊᖅᑐᖓ Laurie ᑕᖃᓈᑦᓯᐊᖅ. ᑕᑯᒃᓴᐅᑎᓚᐅᖅᑕᕗᑦ ᐃᓚᖏᑦ ᐊᐱᖅᑯᑎᑲᔪᓯᑎᓐᓂᐊᖅᑕᕗᑦ ᐃᒡᓗᓕᖕᒥᓪᓗ ᐊᕐᕕᐅᑉ ᒥᒃᓵᓄᑦ. ᐊᒻᒪᓗ ᖃᒪᓂᑦᑐᐊᕐᒥᑦ ᐃᓱᒪᒋᔭᖓᓐᓂᑦ ᐅᖃᐅᓯᖃᖅᑎᓪᓗᒋᑦ. ᐱᒋᐊᓚᐅᙱᓐᓂᑦᑎᓐᓂ ᐅᑯᐊ ᑕᐅᑐᓚᐅᕐᓚᕗᑦ. ᐃᒡᓗᓕᖕᒥ ᐊᕐᕕᖕᒥᑦ ᐊᖑᓇᓱᒃᑏᑦ ᓇᓂᓯᓚᐅᕐᒪᑕ. ᐃᑯᐱᒃᑐᓕᕆᔨᖓ ᔪᐊᓴᐃᔭ ᖃᓪᓗᑦᓯᐊᖅ ᑐᑭᓯᒋᐊᕐᕕᒋᒃᑲᓐᓂᓚᐅᕐᓚᕗᑦ. ᑕᒪᓐᓇ ᐊᕐᕕᖅ ᖃᓄᖅ ᑐᕈᓂᑰᖕᒪᖔᑦ ᖃᐅᔨᒪᕕᑦ? ᐃᖏᖅᑰᔨᔪᖅ ᐋᕐᓗᖕᓂᒃ ᑐᖁᑕᐅᓂᑯᖅ ᓇᓗᓇᖅᑰᔭᙱᑦᑐᖅ. ᐱᔾᔪᑎᒋᓪᓗᒍ ᑖᓐᓇ ᕿᖓᓗᐊ ᑕᒪᓐᓇ ᖃᓄᖅ ᒥᖅᑯᖃᕈᓐᓃᖅᓯᒪᕕᓵᕐᒪᑦ ᑕᕝᕙᓂ ᐋᕐᓗᖕᓄᑦ ᐳᐃᑎᑕᐅᑦᑕᐃᓕᒪᓂᑰᓂᑯᒧᑦ. ᑕᕝᕘᓇ ᓇᓗᓇᙱᔾᔪᑎᒋᓪᓗᓂᐅᒃ ᐃᐱᓂᑰᓪᓗᓂᓗ, ᐃᐱᓂᑰᒧᑦ ᑕᒪᓐᓇ ᐅᖅᓱᐊ ᐊᐅᐸᖅᑐᐊᓘᖕᒪᑦ. ᐄ. ᐄ. ᑕᒪᓐᓇᓕ ᓂᕿᐊᓗᐊ ᖃᓅᓂᐊᖅ? ᑕᒪᓐᓇᓕ ᓂᕿᐊᓗᐊ ᕿᒻᒥᓕᖕᓄᑦ ᐃᓱᒪᖅᓯᐅᑕᐅᓂᐊᖅᑐᖅ. ᕿᒪᖅᑯᑎᒃᓴᖅᑖᖑᔪᓐᓇᕐᓂᐊᖅᑐᖅ. ᐃᓄᖕᓄᓪᓕ ᐊᑐᔾᔮᙱᒻᒪᑦ. ᑕᒪᑐᒪ ᐊᕐᕕᐅᑉ ᒥᒃᓵᓄᑦ ᐊᓯᖏᓐᓂᒃ ᐅᖃᐅᓯᒃᑕᕋ. ᑭᓲᖕᒪᖔᑦ ᓱᓕ ᖃᐅᔨᑦᑎᐊᙱᑕᕗᑦ ᐊᕐᓇᐅᖅᑰᔨᒐᓗᐊᖅᖢᓂ. ᐊᕐᓇᐅᖕᒪᖔᑦ, ᐊᖑᑕᐅᖕᒪᖔᑦ ᖃᐅᔨᑦᑎᐊᙱᑕᕋ. ᑭᓯᐊᓂ ᖃᐅᔨᒪᓇᖅᑰᔨᓪᓗᓂ ᐱᓇᓱᐊᕈᓯᐅᕋᑖᖅᑐᒥ ᑕᒪᑐᖓᓂ ᐃᓚᖓᓂ ᐃᓛ ᑐᖁᑕᐅᔪᕕᓂᐅᔭᕆᐊᖓ ᑲᖏᓐᓇᖅᖢᓂ. ᑕᐃᒪᑦᑐᖅ. ᐊᒃᓱ, ᖁᔭᓐᓇᒦᒃ. Okay. ᐄ. ᐊᓯᐊᒍᑦ ᐃᑭᖃᖅᑐᓂ. ᐃᑭᖃᖅᑯᐃᙱᑦᑎᐊᖅᑐᖅ ᑕᒪᐅᖓ ᓴᖅᑭᔮᖅᑐᒃᑯ. ᑭᓱᓕ ᐱᔾᔪᑎᒋᓪᓗᒍ ᐋᕐᓗᖕᓂᐅᓇᓱᒋᔪᖅ? ᑐᓴᐅᒪᓗᐊᕐᓂᑯᒧᑦ ᐋᕐᓗᐃᒎᖅ, ᐋᕐᓗᐃᒎᖅ ᐊᕐᕙᓲᖑᒻᒪᑕ. ᑐᓴᐅᒪᓗᐊᕐᓂᑯᒧᑦ ᐊᓯᐅᒃ ᐱᕆᐅᔭᖅᑐᖅ. ᐄ. ᑭᓱᒥᒃ ᐱᔾᔪᑎᓪᓚᑦᑖᕋᓂᒃ ᑐᑭᓯᙱᖦᖢᓯ? ᑕᒪᐅᓇᓕ ᓴᖅᑭᔮᖅᑐᒃᑯᑦ ᐊᖕᒪᔪᖃᒃᑲᓐᓂᖅᑰᔨᔮᖏᒻᒪᑦ. ᐄ. ᐃᒪᓐᓇᓘᓐᓃᑦ ᓂᕆᔭᐅᓯᒪᐅᔭᕈᓘᙱᖦᖢᓂ ᑐᖁᓴᖅᑕᐅᑐᐃᓐᓇᓪᓚᕆᑦᑐᕕᓂᐅᖅᑰᔨᔪᖅ. ᓇᓂᔭᐅᓵᓕᒃᑲᓐᓂᓴᖅᐳᑦ. ᑐᖁᑕᐅᓵᖅᑐᕕᓂᐅᑎᓪᓗᒍ ᓇᓂᔭᐅᓚᐅᖅᐸᑦ ᐃᓗᐊᒃᑲᓐᓂᐊᓗᒍ. ᑕᒫᓂᐊᖅᑐᑕ ᐃᓛ. ᖃᓄᖅ ᐊᑯᓂᐅᑎᒋᔪᖅ ᑐᖁᖓᓕᕋᐃᖅᓯᖓᓂ, ᖃᓄᖅ ᐃᓱᒪᒋᔪᖅ? ᐃᓱᒪᒋᙳᐊᖅᑕᕋᓗ ᐱᓇᓱᐊᕈᓯᓕᒫᑦ ᐊᑲᓴᒐᓱᒃ. ᐱᓇᓱᐊᕈᓯᐅᙱᐊᕐᓕᒃᑐᕐᓘᓐᓃᑦ ᓄᓇᓱᒋᔭᐃᑦ. ᐃᓛ ᐱᓇᓱᐊᕈᓯᐅᑉ ᑐᖓᓃᓪᓗᐊᕋᓱᒋᓗᐊᖅᖢᒍ ᐃᓛ ᐃᑉᐸᒃᓴᖅ ᐅᖓᑖᓂᐅᙱᑦᑐᖅ. ᐃᒻᒪᖄ ᐅᓪᓗᐱᖓᓱᑦᑐᓐᓂ. ᑐᖁᖓᓕᖅᑎᓪᓗᒍ ᓇᓂᔭᐅᔪᕕᓂᐅᓇᓱᒋᕈᔪᒃ. ᒪᒃᓴᖓ ᖃᓄᐃᙱᑦᑐᐊᓗᒃ? ᐄᑦᑎᐊ. ᖃᓄᐃᙱᑦᑐᖅ. ᖁᐊᖅᐸᓪᓕᐊᑲᐅᑎᒋᒧᑦ ᖃᓄᖅ ᓂᒡᓕᑲᐅᑎᒋᓐᓇᓗᐊᒧᑦ ᓱᕈᙱᑦᑐᖅ. ᑕᐃᒪᓐᓇᐃᑦᑐᒥ ᐃᓗᐃᑦᑐᒥ ᑕᑯᔭᕆᐅᖅᐱᑦ? ᐄᑦᑎᐊᔭ. ᖃᓄᕐᓕ ᐃᓱᒪᒋᔪᖅ? ᖃᓕᒪᑭᐊᖓᐃ ᑕᒪᐅᖓᖅᐸᖓ. ᑕᐃᒪᓐᓇ ᐃᓱᒪᓇ. ᖃᓄᖓᐃ, ᐊᖏᒃᑲᓐᓂᓚᐅᕋᓱᒋᔭᕋᓗᐊᑎᑦ ᐅᕝᕙᓘᓐᓃᑦ ᓂᑭᒃᑲᓐᓂᓚᐅᕋ? ᑕᑯᔭᕆᐅᓗᐊᒧᓪᓕ ᐊᖏᔪᐊᓗᒃ, ᐊᖏᒋᔭᕋ. ᐊᖏᔪᒻᒪᕆᐊᓲᖅ. ᑖᓐᓇᑦᑕᐅᖅ ᕙᖓᒃᑯᕕᖅ ᐆᒪᔪᓕᕆᔾᔪᐊᒃᑯᖏᓐᓄᑦ ᐃᒃᓯᕙᐅᑕᐅᖃᑕᐅᔪᖅ ᓇᓄᖅ ᒥᒃᓵᓄᑦ ᐅᖃᐅᓯᖃᖅᑎᓪᓗᒍ ᑐᑭᓯᒋᐊᕐᕕᒋᓚᐅᕐᓚᕗᑦ. ᐸᕐᓇᒍᑕᐅᕙᓪᓕᐊᓕᖅᑎᓪᓗᒍ ᑕᒪᓐᓇ ᑕᒃᐸᖕᓇᐃᓛᒃ ᒪᒃᖠᖕᑖᑦᓵᓄᑦ, ᖃᓄᖅᑑᕈᑕᐅᖃᑦᑕᖅᐸᓪᓕᐊᓕᖅᑎᓪᓗᒍ ᑕᐃᒃᑯᐊᓗ ᑲᑎᒪᔨᖏᑦ ᕿᑎᕐᒥᐅᑦ ᐆᒪᔪᓕᕆᔾᔪᐊᒃᑯᖏᑦᑕ ᑲᑎᒪᔨᖏᑦ ᑖᒃᑯᐊᓗ ᐃᑯᐱᖅᑐᓕᕆᔨᒃᑯᑦ ᑲᑎᒪᓚᐅᖅᓯᒪᖕᒪᑕ ᐊᖏᖃᑎᒌᒍ ᒐᓱᒃᖢᑎᒃ ᖃᓄᖅᑑᒃᑲᓐᓂᕋᓱᒃᖢᑎᒃ ᖃᓄᐃᓕᖓᔪᒪᒻᒪᖔᕐᒥᒃ. ᑕᐃᑲᓂᓕ ᐊᖏᖃᑎᒌᓚᐅᖅᓯᒪᒻᒪᑕ ᐅᑭᐅᓂ ᒪᕐᕉᖕᓂᒃ ᒥᒃᓵᓂᓗ ᓇᓐᓄᒐᒃᓴᐃᑦ ᒥᑭᓪᓕᒋᐊᕐᓗᒋᑦ, ᐊᖏᖃᑎᒌᓚᐅᖅᓯᒪᒻᒪᑕ 12-ᓂᒃ, 10ᓪᓗ ᒪᕐᕉᓪᓗ ᓇᓐᓄᒐᓱᓚᐅᐱᓪᓚᒍᒪᓪᓗᑎᒃ. ᐊᒻᒪ ᓄᓇᕗᑦ ᐆᒪᔪᓕᕆᔪᒃᑯᑦ ᐊᖏᕆᐊᖃᓚᐅᕐᒪᑎᒃ ᑕᒪᓐᓇ. ᐊᖏᓚᐅᖅᖢᓂᔾᔪᒃ ᐊᒻᒪ ᑕᕝᕙᓂ 2001, 2002 ᐊᖏᖃᑎᒌᓚᐅᖅᓯᒪᒻᒥᒻᒪᑕᑦᑕᐅᖅ ᓇᓐᓄᒐᓱᒃᑐᖃᔾᔮᒪᕆᒃᖢᓂ. ᑖᓐᓇ 2001, 2002 ᓇᓐᓄᒐᓱᒃᑐᖃᔾᔮᙱᒻᒪᕆᒃᑐᖅ ᐅᑭᐅᖕᓂᐊᖅᑐᖅ ᑕᐅᕙᓂ ᕿᑎᕐᒥᐅᓂ. ᐸᕐᓇᒐᓱᖕᓂᖏᓐᓂ, ᖃᓄᖅᑑᒃᑲᓐᓂᕋᓱᖕᓂᖏᓐᓂ, ᑕᐅᕙᓂ 2003, 2004 ᐅᖓᑖᓄᑦ ᖃᓄᖅᑑᒃᑲᓐᓂᕐᓂᐊᖅᑐᒃᓴᐅᔪᑦ ᓇᓗᓇᙱᑦᑐᖅ. ᒫᓐᓇᐅᓂᖓᓂᓕ ᐅᑭᐅᖅ ᑕᒃᐸᒃᑯᐊ ᓄᓇᓖᑦ ᐱᖓᓱᑦ ᐱᓗᐊᖅᑐᖅ, ᐅᖅᓱᖅᑑᖅ, ᐃᖃᓗᒃᑑᑦᑎᐊᖅ ᐊᒻᒪ ᑕᓗᕐᔪᐊᖅ ᓇᓐᓄᒐᓱᒃᑐᖃᙱᑦᑎᐊᒻᒪᕆᑲᐃᓐᓇᕐᓂᐊᖅᑐᑦ ᑕᐃᑲᓂ. ᐄᕙ ᐋᕆᐊ ᐃᖅᑲᓇᐃᔮᕆᓕᖅᑕᖓᑕ ᑕᒃᕙᓂ ᐅᖃᐅᓯᓕᕆᓂᐅᑉ ᒥᒃᓵᓄᑦ ᐊᐱᖅᓱᖅᑕᐅᑎᓪᓗᒍ ᓇᒦᓕᕐᒪᖔᑕ ᑐᑭᓯᒋᐊᓚᐅᕐᒥᑕ. ᑖᓐᓇ ᐅᖃᐅᓯᓕᕆᓂᕐᒧᑦ ᑲᒥᓯᓇᐅᔪᖅ ᐱᓕᕆᐊᖃᖃᑦᑕᕐᒪᑦ ᑖᒃᑯᓂᖓ ᐅᖃᐅᓯᕐᓂᒃ ᐃᓕᓴᕆᔭᐅᓯᒪᔪᓂᒃ, ᐱᖓᓲᒻᒪᑕ ᓄᓇᕗᒻᒥ ᐅᖃᐅᓰᑦ ᐃᓕᓴᕆᔭᐅᓯᒪᔪᑦ, ᐃᓄᒃᑎᑐᑦ, ᖃᓪᓗᓈᑎᑐᑦ, ᐅᐃᕖᑎᑐᑦ, ᐃᓄᒃᑎᑐᑦ ᐃᓄᐃᓐᓇᖅᑐᓂᒃ ᐃᓚᐅᖃᑕᐅᓪᓗᓂ. ᑖᒃᑯᐊ ᒐᕙᒪᒃᑯᑦ ᐃᖅᑲᓇᐃᔭᕐᕕᖓᑕ ᐃᓗᐊᓂ ᐱᖁᔭᑎᒍᑦ ᐃᓕᓴᕆᔭᐅᓯᒪᒻᒪᑕ. ᑖᒃᑯᐊ ᐊᑐᖅᑕᐅᑦᑎᐊᕋᓗᐊᕐᒪᖔᑕ ᖃᐅᔨᓴᖅᑎᐅᖃᑦᑕᖅᑐᒍᑦ ᑕᕝᕙᓂ ᐊᓪᓚᕝᕕᑦᑎᓐᓂ ᒐᕙᒪᒃᑯᓐᓂ ᐃᓄᓕᒫᓄᑦ, ᑭᒃᑯᓕᒫᓄᑦ ᑐᕌᖓᒑᖓᑕ, ᑖᒃᑯᓇᓂ ᐃᓄᒃᑎᑑᕋᓗᐊᕐᒪᖔᑕ, ᑐᑭᓯᐅᒪᔭᐅᑦᑎᐊᕐᓂᐊᕋᓗᐊᕐᒪᖔᑕ ᓄᓇᕗᒻᒥᐅᑦ ᐃᓄᖏᓐᓂᒃ ᖃᐅᔨᓴᖃᑦᑕᖅᑐᒍᑦ. ᐊᒻᒪᑦᑕᐅᖅ ᐃᖅᑲᓇᐃᔭ ᐱᓕᕆᐊᒪ ᐃᓚᖓ ᑕᒪᓐᓇ ᐅᓐᓂᕐᓗᒃᓴᕐᕕᐅᔪᓐᓇᕆᓪᓗᖓ ᐅᕝᕙᓘᓐᓃᑦ ᖃᐅᔨᒋᐊᕈᒪᔪᓄᑦ, ᐅᓐᓂᕐᓗᒃᓴᕐᓂᐅᒻᒥ ᑕᐃᔭᕋ ᑖᓐᓇ ᓲᕐᓗᖃᐃ ᐃᓄᒃ ᖃᓪᓗᓈᑎᑐᑦ ᐅᖃᓕᒫᕈᓐᓇᙱᑦᑐᖅ, ᐅᖃᓕᒫᕈᓐᓇᙱᑦᑐᕐᓘᓐᓃᑦ ᑎᑎᖅᑲᐅᓯᐊᕐᓂᕈᓂ ᓄᓇᕗᑦ ᒐᕙᒪᒃᑯᖏᓐᓂ ᖃᓪᓗᓈᑎᑑᖓᑐᐃᓐᓇᖅᑐᓂᒃ. ᑕᐃᓐᓇᐅᔪᑦᓵᔪᖅ public complaints. ᐊᔾᔨᒋᙱᒻᒥᔭᖓᓕᑦᑕᐅᖅ ᑖᓐᓇ. ᐄ, ᓱᓕ ᑖᔅᓱᒪ ᐅᖃᐅᓯᕆᓂᕐᒧᑦ ᑲᒥᓯᓇᐅᑉ ᓱᓕ ᐱᔭᒃᓴᖓᑕ ᐃᓚᖓ. ᐄ, ᐃᓛ, ᑐᑭᓯᐅᒪᙱᑕᖏᓐᓂᒃ ᒐᕙᒪᒃᑯᓐᓂᙶᖅᑐᓂᒃ ᐱᔭᕌᖓᒥᒃ ᑕᕝᕗᖓ ᐊᓪᓚᕝᕕᑦᑎᓐᓄᑦ ᖃᐅᔨᒋᐊᕈᓐᓇᖅᑐᑦ ᖃᓄᐃᒻᒪᑦ ᑕᐃᒪᐃᒻᒪᖔᑦ. ᐊᒻᒪᓗ ᑕᐃᒪ ᐊᐱᕆᔭᐅᓯᒪᓕᕆᓪᓗᑕ, ᐱᓗᐊᖅᑐᒥᖅᑲᐃ ᑎᑎᖅᑲᐅᓯᐊᕐᓂᕋᒥ, ᐃᓐᓈᖅ ᓲᖃᐃᒻᒪ ᖃᓪᓗᓈᑎᑐᑦ ᐅᖃᕈᓐᓇᙱᓐᓇᒥ, ᐅᖃᓕᒫᕈᓐᓇᙱᓐᓇᒥᓘᓐᓃᑦ ᑐᑭᓯᐅᒪᙱᒻᒪᑦ, ᑕᐃᒪᐃᑦᑕᕆᐊᖃᕈᓐᓃᕋᓗᐊᕐᒪᑕᓕ ᓄᓇᕗᑦ ᒐᕙᒪᖃᓕᖅᑎᓪᓗᑕ. ᑖᒃᑯᓇᖓ ᓄᓇᕗᑦ ᒐᕙᒪᒃᑯᖏᓐᓂᒃ ᑭᒃᑯᓕᒫᓄᑦ ᑐᕌᖓᔪᑦ ᑐᑭᓯᐅᒪᔭᐅᓗᑎᒃ ᐱᔭᕆᐊᖃᕐᒪᑕ ᖃᓪᓗᓈᑎᑐᑐᐃᓐᓇᐅᙱᑦᑐᖅ. ᐄ, ᐅᐃᕖᑎᑐᓪᓘᓐᓃᑦ ᑕᒪᓐᓇ ᖃᐅᔨᒋᐊᕆᐊᖃᕐᒥᔪᑦ ᑖᓐᓇ ᐅᐃᕖᑦ ᐅᖃᐅᓯᖓ ᐃᓕᓴᕆᔭᐅᖃᑕᐅᓯᒪᒻᒥᒻᒪᑦ. ᖃᒪᓂᑦᑐᐊᕐᒥᐅᑦ ᑖᒃᑯᐊ ᓂᕈᐊᖃᑦᑕᕐᓂᐅᑉ ᑲᑎᒪᔨᒃᓴᐃᑦ ᐊᖓᔪᖅᑳᖏᓐᓄᑦ ᖃᓄᖅ ᐃᓱᒪᒋᔭᖃᕐᒪᖔᑕ ᖃᐅᔨᒋᐊᓚᐅᕐᒥᓚᕗᑦ. ᑕᕝᕙ ᓵᒻᓴᓐ ᐊᓈᖕᓇ. ᓵᓚᒃᓴᖅᑎᑕᐅᔪᒫᖅᑐᖅ ᑕᐃᒻᓇ ᓱᓇᐅᔪᒫᖅᑐᖅ. ᐊᑎᐊ ᖃᐅᔨᒪᓐᓇᙱᒻᒪᑦ ᐊᐅᑐᖅᑰᕐᓇᙱᒻᒪᑦ. ᑲᑎᒪᑎᑦᑎᒍᓂ, ᑲᑎᒪᑎᑦᑎᒍᓂ ᐋᓛᙱᒻᒪᕆᑦᑎᐊᕐᓗᓂ ᐅᖃᓗᒐᐅᓕᑦᑎᐊᕈᖕᓇᖅᑐᐊᓘᓗᓂ ᐅᖃᖅᑎᓐᓂᖅᑎᑕᐅᓇᔭᖅᐸᑦ ᖁᔭᒋᓪᓗᐊᕈᖕᓇᒐᓇᓗᓱᒃᑲ. ᐅᖃᖅᑎᓐᓂᖅᑎᑕᐅᕙᒃᑐᐊᓗᐃᑦ ᓂᕈᐊᖅᑕᕆᙱᑕᕋᓗᐊᒃᑲ ᓂᕈᐊᖃᑕᐅᕐᕕᒋᓚᒃᑲᓗ. ᐅᖃᕐᓂᐊᒐᓗᒃᑖᖅᑲᐃᒥᓐᓂᒃ ᐋᓛᖅᑐᑦ, ᐋᓛᖅᑐᑦ. ᓇᓛᒍᑦ ᑕᐃᒪ ᐅᖃᖅᐸᒃᑲᓗᐊᖅᓯᓐᓇᕈᓇᖅᑰᖅᐸᒃᑐᐊᓘᓕᕋᒪ. ᑐᓴᒐᒃᓴᑦᑎᐊᕙᐅᒻᒪᑦ, ᑐᓴᒐᒃᓴᑦᑎᐊᕙᐅᑎᓐᓇᑉᑯ ᐅᕙᖓ ᐅᖃᐅᓯᕆᓚᖓ ᑖᒻᓇ. ᐅᖃᖅᑎᙳᖅᑎᑕᐅᓂᐊᕈᒥ ᐃᓄᒃ ᓂᕈᐊᖅᑕᐅᔪᖅ ᐅᖃᕐᓂᐊᒐᓗᒃᑖᓂ ᐋᓛᕐᓗᓂ ᐅᖃᕆᐊᖃᙱᒻᒪᑦ. ᐅᖃᕆᐊᖃᙱᒻᒪᑦ. ᐅᓂᑉᑖᑦᑎᐊᕋᐅᔭᕐᓗᓂ, ᑲᔪᓯᐅᓚᑦᑎᐊᕐᓗᓂ, ᑐᐊᕕᐅᙱᓪᓗᓂ ᐅᖃᓪᓗᕆᒃᓴᐅᓚᑦᑎᐊᕐᓗᓂ, ᐋᓚᙱᑕᐃᓐᓇᕐᓗᓂ ᐅᖃᖅᑎᙳᖅᑐᖃᕋᔭᖅᐸᑦ. 2002-ᒥ ᐅᖃᖅᑎᙳᖅᑎᑕᐅᔪᒫᖅᑐᖅ ᑕᐃᒻᓇ ᖁᔭᒋᓪᓗᐊᕈᖕᓇᒐᓇᓱᒐᓗᐊᕋ. ᐅᕙᖓ ᐱᑑᙱᑦᓱᖕᓇᖅᑐᐊᓘᒐᓗᐊᖅ. ᑐᓴᕕᐊᖅᑕᖃᑕᐅᒻᒥᒐᑉᑯ ᐅᖃᕐᓂᐊᒃᑲᒥᓂᒃ ᐋᓛᖅᑐᑦ. ᐅᖄᓂᑦᑎᐊᖅᐸᒃᑲᓗᐊᖅᓯᓐᓇᕈᓇᖅᑰᖅᑐᓂᒃ ᑐᓴᕕᐊᖅᑕᖅᑐᑐᖃᐅᓗᐊᓘᓕᖅᑑᒻᒥᒐᒪ. ᑕᕝᕙ ᓯᐅᑎᖃᑦᑎᐊᓪᓗᖕᓇᖓᓗ, ᑲᑎᒪᓕᐅᓪᓗᒃᓯᒪᒻᒥᓇᖓᓗ, ᓂᕈᐊᒐᒃᓴᙳᕈᖕᓇᒻᒪᖔᒻᓃᖅᑕᐅᓇᓱᒃᓯᒪᒐᓗᐊᕋᒪ, ᑲᑎᒪᓕᐅᓯᒪᙱᓐᓇᒪ ᓂᕈᐊᒐᒃᓴᙳᕈᒪᓚᐃᑦᑐᖔᖅᓯᒪᒐᒪ. ᑕᕝᕙ ᑎᑎᕋᕐᕙᓗᒃᑯᒪᓘᓐᓃᑦ. ᓈᒻᒪᒃᕙᓗᒃᑰᖅᐸᓗᒃᖢᖓ ᑭᓯᐊᓂ ᓂᕈᐊᕆᐊᖅᑐᖃᑕᐅᓇᓱᒃᕙᓗᒃᐸᒃᑐᐊᓘᓚᐅᕋᓗᐊᖅᑐᖓ. ᑕᐃᒻᓇ ᐃᓄᒃ ᖃᐅᔨᒪᑦᓯᐊᓘᕕᓪᓚᒡᓗᒍ ᖃᓄᖅ ᐃᓅᓯᖃᓚᐅᕐᒪᖔᑦ, ᐊᒻᒪᓗ government-ᓂᒃ ᐱᓕᕆᕙᓚᐅᕐᒪᑦ ᑎᐊᓐᓇᓗᐊᖅᑭ ᖃᐅᔨᒪᑦᓯᐊᕕᓪᓚᒡᓗᒍ, ᓂᕈᐊᒥᐊᑐᐊᕆᐊᕋᓗᐊᒐᕋ, ᑕᑯᓚᐅᖅᓯᒪᙱᓪᓗᒍ, ᐃᓚᒃᓯᐊᓚᐅᖅᓯᒪᙱᓪᓗᒍ, ᓂᕈᐊᕋᑕᒥᐊᕈᒪ ᓈᒻᒪᒋᙱᓐᓇᑉᑯᓕ. ᑎᐊᓐᓇᓕ ᓂᕈᐊᓚᙱᓐᓇᒪ. ᑭᓯᐊᓂ ᓯᓚᐃᑦᑐᑦ ᓂᕈᐊᕐᓚᒥᐊᕋᔭᕐᒪᑕ ᐃᒻᒪᖄ ᓈᒻᒪᙱᒃᑲᓗᐊᖅᑎᓪᓗᒍ. ᑕᕝᕙ ᐊᓪᓛᓂᐅᓕᖅᑐᖅ. 2000 ᐅᐊᙳᕆᐊᕐᒪᑦ ᓂᕈᐊᕆᐊᖅᑐᙱᓚᐅᕋᓗᐊᖅᖢᖓ. 2002-ᙳᕆᐊᖅᐸᑦ ᑕᐃᑉᒃᑯᐊ ᐅᖃᖅᑎᒋᓚᑉᑕ ᐃᓚᖏᑦ ᑐᓴᕕᐊᖅᑕᓕᕋᑉᑭᑦ. ᐱᐊᓚᐃᒃᑲᓗᐊᖅᑐᒥᒎᖅ, ᖃᑉᓗᓈᓐᒎᖅ, ᐊᖏᐅᒪᕙᓪᓕᐊᓕᕐᒪᑕ ᑐᓴᕕᐊᖅᑕᓕᕋᑉᑭᑦ. ᐅᖃᖅᑎᒃᓴᐅᓂᐊᖅ ᑕᐃᑉᒃᑯᐊ ᐊᑕᐅᓯᐅᓂᐊᙱᒻᒪᑦ. ᓇᓕᐊᓐᓂᒃ ᓇᓗᓇᐃᓕᒃᐸᑕ ᐆᒃᑐᖃᑕᐅᓇᓱᐊᕐᓂᐊᓕᖅᑐᐊᓘᓱᖓ. ᐄ, ᑕᐃᒪᓐᓇ ᐊᔾᔨᒌᙱᑦᑐᓂᒃ, ᑕᒪᙵᑦ ᐅᑭᐅᖅᑕᖅᑐᒥ ᖃᑉᓗᓈᓄᑦ ᐱᔭᐅᔪᒪᓇᔭᖅᑐᓂᑦᑕᐅᖅ ᕿᒥᕐᕈᔭᕋᑉᑕ, ᑕᐃᒪᓐᓇᐃᑦᑐᒧᑦ ᐴᖅᓯᕙᒃᑐᓂᒃ ᐃᒪᒐᓚᖕᓂᒃ, ᑐᒃᓯᕋᕐᕕᐅᓯᒪᒐᑉᑕ ᓂᓚᒃᑖᕈᒪᑉᓗᑎᒃ, ᐱᖃᓗᔭᒥᙶᖅᑐᒥ ᑕᐃᒪ, ᑖᓐᓇᑦᑕᐅᖅ ᐊᖏᓗᐊᒻᒪᕆᙱᑦᑑᒐᓗᐊᖅ, ᐱᓕᕆᖃᑎᒋᐅᔭᖅᑕᕗᑦ ᖃᓄᖅ ᓂᐅᕕᖅᑕᐅᓗᐊᕈᓐᓇᖅᑎᒋᖕᒪᖔᑕ ᒫᓐᓇ, ᐊᑭᑐᓂᖅᓴᐅᑉᓗᑎᒃ ᐊᓯᖏᓐᓂᒃ, ᐱᖕᒪᑕ ᓂᐅᕕᕈᒪᓇᔭᖅᑐᓂᒃ ᕿᓂᖅᑎᓪᓗᑕ, ᑖᓐᓇᑦᑕᐅᖅ, ᓂᐅᕕᓚᐅᕋᓗᐊᖅᑐᒍᑦ ᓂᓚᖕᒥᒃ ᕿᑭᖅᑕᕐᔪᐊᕐᒥᒃ, ᐸᖕᓂᖅᑑᕐᒥᓪᓘᖅᑰᖅᑐᖅ ᑕᐃᒃᑯᐊ ᐅᒥᐊᕐᔪᐊᒃᑯᑦ ᑕᐅᓄᖓ ᖃᑉᓗᓈᑦ ᓄᓇᖓᓐᓄᑦ ᐊᐅᓪᓚᖅᑎᓪᓗᑎᒍ ᑕᐃᒃᑯᐊ, ᐃᒻᒥᕈᑎᓂᐊᖅᑖᑎᒍᑦ ᐊᒻᒪ ᐊᓕᒍᕐᓄᑦ ᐴᖅᑐᖅᐸᓪᓕᐊᓗᒍ ᑖᓐᓇ, ᑖᓐᓇᑦᑕᐅᖅ ᑮᓇᐅᔭᕐᒥᒃ ᐊᑐᕐᒪᑦ, ᐋᖅᑭᒃᓱᖅᐸᓪᓕᐊᓂᖓᓄᑦ ᓲᕐᓗ ᓂᐅᕕᕈᓐᓇᖅᑐᓂᒃ ᓇᓂᓯᕙᒌᙱᓪᓗᑕ ᐱᓕᕆᐊᕆᓕᕐᒥᒐᑉᑎᒍ ᓯᕗᓂᐊᒍᑦ ᑮᓇᐅᔭᕐᒥ, ᑕᐃᒪᓐᓇ ᐊᑐᓗᐊᖅᑐᓂᒃ ᐊᒃᑐᐃᔪᒪᔪᓐᓃᖅᓯᒪᒐᑉᑕ ᑖᓐᓇᑦᑕᐅᖅ ᑕᐃᒪᓐᓇᐃᓕᖓᔪᖅ, ᓇᓂᓯᔪᓐᓇᖅᐸᑕ market-ᖑᓇᔭᖅᑐᒥ ᓂᐅᕕᕈᒪᔪᓂᒃ ᑖᓐᓇ, ᐱᒋᐊᑦᑎᐊᕐᓂᖅᓴᒻᒪᕆᐊᓘᓇᔭᖅᑐᖅ ᓇᓗᓇᙱᑦᑐᖅ. ᑖᓐᓇ, ᓇᑭᑐᐃᓐᓇᖅ ᖃᓪᓗᓈᓂᒃ ᑐᓴᐅᒪᔭᐅᓕᖅᓯᒪᒋᓪᓗᓂ ᓂᐅᕕᐊᒃᓴᖃᕈᒪᓂᔅᓯᓐᓂᒃ. ᑕᐃᒪᓐᓇ ᑭᓯᐊᓂ, newspaper-ᑎᒍᑦ, ᐅᖃᓕᒫᒐᑎᒍᑦ, ᐋᖅᑭᒃᓯᒪᔪᒥᒃ ᓇᓗᓇᐃᖅᓯᔾᔪᑎᒋᓗᒍ, ᐱᔭᕆᐊᖃᕐᒪᑦ ᑭᓯᐊᓂ ᑕᐃᓐᓇ, ᐱᓕᕆᖃᑎᒋᔭᕗᑦ ᑕᐃᒪᓐᓇᐃᑦᑐᓂᒃ ᐊᔭᐅᕈᑎᒋᓇᓱᒃᖢᑎᒍ, ᓂᐅᕕᕈᓐᓇᖅᑐᓂᒃ ᕿᓂᖅᑎᐅᓂᐊᕐᒪᑦ ᑖᓐᓇᓕ ᑕᐃᒪᓐᓇ ᐃᓱᒪᒐᓗᐊᖅᑐᒍᑦ. Peter ᐃᕐᓂᖅᑕᐅᖅ ᐊᐱᖅᓱᖅᑕᐅᑎᓪᓗᒍ ᕼᐊᐃᓐᓇᓕ ᓇᐅᓪᓚᕐᒧᑦ. ᑲᒥᒃᓴᓇᐅᑉ ᖃᓄᖅ ᐊᑐᕐᒪᖔᑦ ᑐᑭᓯᒋᐊᕐᕕᒋᓂᐊᕋᑦᑎᒍᑦ. ᑖᒃᑯᐊ ᑕᑯᒃᓴᐅᑎᓚᐅᙱᓐᓂᑦᑎᓐᓄᑦ ᐅᑯᐊ ᑕᐅᑐᓚᐅᑲᒡᓚᕗᑦ. ᑕᐃᒪ ᐅᑎᒃᑲᓐᓂᑲᐃᓐᓇᕈᓐᓄᒃ ᐅᖃᒐᓛᖅᑲᐅᒐᕕᑦ ᐱᑲᓂ ᑕᑉᐹᓂ ᓄᓇᕕᐅᒥᐅᖃᑎᕗᑦ ᐃᓕᓴᕆᔭᐅᓚᐅᕐᒪᑕ, ᓇᒥᓪᓚᕆᒃ ᐃᓕᓴᕆᔭᐅᓚᐅᖅᐸᑦ, ᑭᓇᒃᑯᑦ? ᐄ, ᑖᒻᓇ ᑲᒥᓯᓇᐅᑉ ᐱᓕᕆᐊᖓᑕ ᐃᓚᖓ. ᑲᒥᓯᓇᐅᑉ ᐅᓇ ᖃᐅᔨᒪᖕᒪᑕ ᐃᓄᐃᑦ ᒪᓕᒐᓕᐅᕐᕕᒃ ᑲᑎᒪᓯᒋᐊᖅᐸᑕ ᐅᒃᑯᐃᖅᓯᓲᖑᖕᒪᑦ. ᐊᒻᒪᓗ ᖃᐅᔨᒪᔭᐅᓪᓚᖅᑰᓕᖅᖢᓂ ᐃᓄᖕᓂ ᓄᓇᓕᖕᓂ ᑕᒫᓂ. ᒪᓕᒐᓕᐅᖅᑕᓗᒃᑖᖏᑦ ᐊᑎᓕᐅᕆᐊᖃᖃᑦᑕᕐᒪᒋᑦ ᑲᒥᓯᓇᐅᑉ ᒪᓕᒐᓪᓚᑦᑖᙳᕐᓂᐊᕐᒪᑕ. ᐊᒻᒪᓗ ᑕᒪᒃᑯᐊ ᐱᓕᕆᐊᕆᔭᒻᒪᑦᑕᐅᖅ ᑲᒥᓯᓇᐅᑉᓗᖓ ᒫᓐᓇ, ᑲᒥᓯᓇᐅᑉ ᐱᓕᕆᐊᕆᔭᖏᑦᑕᐅᖅ ᐃᓚᖏᑦ. ᐅᑯᐊᑉᑕᐅᖅ ᐃᓄᖕᓂᒃ ᐃᓕᑕᖅᓯᓂᕐᒧᑦ ᑐᕌᕐᒪᑕ. ᐃᓄᖕᓂᒃ ᐃᓅᖃᑎᑉᑎᓐᓂᒃ ᐅᐱᒍᓱᖕᓂᕐᒥᒃ. ᓇᖕᒥᓂᖅ ᑲᒥᓯᓇ ᑕᐃᒪᓐᓇᐃᓕᐅᕆᐊᖅᑐᕐᓂᖅ ᐊᔪᕐᒪᑦ. ᑭᓯᐊᓂ ᓄᓇᓕᖕᓂ ᑕᒫᙵᑦ ᓇᑭᑐᐃᓐᓇᖅ ᓄᓇᕗᑦ, ᓄᓇᕗᒻᒥᐅᑕᓗᒃᑖᓂ, 26-ᓯᐅᖕᒪᑕ ᓄᓇᕗᑦ. ᒪᓕᒐᓕᐅᖅᑎᓪᓘᓐᓃᑦ ᐅᕝᕙᓘᓐᓃᑦ ᐃᓅᒃ ᒪᕐᕉᒃ ᑭᑐᑐᐃᓐᓈᒃ ᐃᓕᑕᖅᓯᖁᔨᓐᓂᖅᐸᑎᒃ ᐅᐱᒍᓱᖕᓂᐅᑉ ᒥᒃᓵᓄᑦ. ᑖᑉᓱᒪ ᐃᑲᔪᖅᑎᒋᓚᐅᖅᑕᒥᒃ ᒥᒃᓵᓄᑦ. ᐅᕝᕙᓘᓐᓃᑦ ᐃᓄᒃ ᐱᓕᕆᓪᓗᐊᕐᓂᑰᒃᐸᑦ, ᓲᕐᓗ ᐃᓕᑕᕆᔭᐅᓇᔭᕐᓂᖓ ᐱᔾᔪᑎᒋᓪᓗᒍ ᐱᓕᕆᓪᓗᐊᕐᓂᑰᒃᐸᑦ ᓇᖕᒥᓂᖅ ᐱᔾᔪᑎᖃᕐᓗᓂ. ᐅᕝᕙᓘᓐᓃᑦ ᐊᔾᔨᐅᙱᐅᔭᖅᑐᓂᒃ ᐱᓕᕆᖃᑦᑕᓚᐅᕐᓂᖅᐸᑦ ᓴᓇᙳᐊᕐᓂᐅᑉ ᒥᒃᓵᓄᑦ. ᑎᑎᕋᐅᔭᖃᑦᑕᕐᓂᐅᑉ ᒥᒃᓵᓄᑦ. ᐅᕝᕙᓘᓐᓃᑦ ᑕᒪᒃᑯᐊ ᒪᒃᑯᒃᑐᑦ ᒥᒃᓵᓄᑦ ᐃᑲᔪᕐᓗᐊᖃᑦᑕᓚᐅᕐᓂᖅᐸᑕ ᒪᒃᑯᒃᑐᐃᑦ. ᓲᕐᓗ ᐊᕐᕌᓂ ᐃᖃᓗᒃᑑᑦᑎᐊᕐᒦᓪᓗᖓ ᐃᒃᑯᐊ ᐅᓇᓇᖅᑐᒃᓴᙳᐊᑦ Army Cadets-ᖑᓂᕋᖃᑦᑕᖅᑕᕗᑦ. ᐃᓕᑕᕆᖁᔭᐅᖕᒪᑕ ᒪᓕᒐᓕᐅᖅᑎᖓᓄᓪᓗ ᑕᒃᐸᒃᑯᐊ ᐃᖃᓗᒃᑑᑦᑎᐊᕐᒥᐅᑦ ᒦᔪᖓᓄᓪᓗ ᑖᒃᑯᓄᖓ ᑲᑎᒪᔨᖏᓐᓄᑦ ᐃᓕᑕᕆᖃᑕᐅᓚᐅᖅᓯᒪᒐᑉᑭᑦ. ᐊᓱᐃᓛᒃ ᑕᐃᒪ ᐃᓄᐃᑦ ᑕᐃᒪᓐᓇᐃᓕᐅᕈᓐᓇᕐᒪᑕ. ᓲᕐᓗ ᐅᕙᓂᓕ ᑕᓗᕐᔪᐊᕐᒥᓗ ᐅᖅᓱᖅᑑᕐᒥᓗ ᐃᓕᑕᖅᓯᖁᔭᐅᓚᐅᖅᓯᒪᒐᒪ ᑲᒥᓯᓇᐅᓂᕋ ᒪᓕᒃᖢᒍ. ᑖᒃᑯᐊ ᐃᓄᐃᑦ ᐃᓅᖃᑎᒥᓐᓂᒃ ᐃᓅᑎᑦᑎᖃᑦᑕᓚᐅᖅᑐᑦ ᐃᒫᖅᑎᓪᓗᒋᓪᓘᓐᓃᑦ, ᐊᔪᓕᓕᖅᑎᓪᓗᒋᑦ, ᑭᕕᓕᖅᑎᓪᓗᒋᑦ, ᑕᐃᒪᓐᓇ ᐃᓅᑎᑦᑎᖃᑦᑕᓚᐅᖅᑐᑦ ᐃᓕᑕᕆᖁᔭᐅᓚᐅᖅᓯᒪᖕᒪᑕ ᐃᓅᖃᑎᒥᓐᓄᑦ ᖁᔭᓐᓇᒦᖅᑕᐅᔪᒪᑉᓗᑎᒃ. ᐊᓱᐃᓛᒃ ᑕᐃᒪ ᑕᒡᕙᓂ ᐅᖅᓱᖅᑑᕐᒥᓗ ᑕᓗᕐᔪᐊᕐᒥᓗ ᑕᐃᒪᓐᓇᐃᓕᐅᕆᐊᖅᑐᓚᐅᖅᑐᖓ, ᑖᒃᑯᐊ October 2-ᓗ, October 8-ᓗ ᐊᑯᖓᓐᓂ. ᑕᐃᒃᑯᐊ ᐊᒃᓱᕈᓐᓇᖅᑐᒻᒪᕆᐅᓚᐅᕐᒪᑕ ᑕᒪᒃᑯᐊ ᑕᐃᒪᓐᓇᐃᑎᓪᓗᒋᑦ. ᑕᐃᒪᓐᓇ ᐊᒃᓱᕈᓐᓇᖅᑐᒻᒪᕆᐅᖃᑦᑕᖅᑐᑦ ᖃᖔᓗᒃ ᐱᒐᓗᐊᖅᑎᓪᓗᒋᑦ, ᑕᐃᑉᓱᒪᓂᑲᓪᓚᐅᓕᖅᑐᖅ. ᐊᒻᒪᓗ ᖁᔭᓐᓇᒦᖅᑕᐅᔭᕌᖓᒥᒃ ᐃᓅᖃᑎᒥᓐᓄᑦ, ᐊᒻᒪᓗ ᑲᒥᓯᓇᒧᑦ ᐃᓕᑕᕆᔾᔪᑎᓂᒃ ᑎᑎᕋᖅᓯᒪᔪᓂᒃ ᑐᓂᔭᐅᔭᕌᖓᑕ, ᖁᕕᐊᒋᔭᐅᒻᒪᕆᖃᑦᑕᖅᑐᑦ ᐃᓄᖕᓂᒃ. ᑕᐃᒪ ᐃᒃᑯᐊ ᐅᖃᐅᓯᕆᐊᕐᔪᒍᒪᔮᒃᑲ ᒪᕐᕈᓗᐊᒃ ᐃᒃᐱᒋᖃᑕᐅᓚᐅᕐᒥᔮᒃᑲ. ᐊᕐᕌᓂ ᐅᖓᓪᓕᕐᒥ ᑕᒃᐹᓂ ᐅᖅᓱᖅᑑᕐᒥ. ᑕᐃᒃᑯᐊ ᓲᕐᓗ ᐃᖃᓗᒃᓯᐅᕐᔪᐊᖃᑦᑕᕋᑉᑕ ᓄᓇᑉᑎᓐᓂ ᑕᒃᐹᓂ ᒥᐃᖑᓕᕌᖓᑦ. ᐃᖃᓗᒃᓯᐅᕆᐊᖅᓯᒪᑉᓗᑎᒃ, ᐱᖅᓯᓕᑳᓪᓚᒃᑐᒻᒪᕆᐊᓘᓚᐅᖅᓯᒪᓐᓂᕐᒪᑦ, ᓄᑕᕋᑯᓗᐃᓪᓗ ᑖᒃᑯᐊ ᐊᓯᐅᑲᓴᒃᖢᑎᒃ. ᐊᓈᓇᑦᓯᐊᖓᑦᑕᒎᖅ ᐱᖃᑎᒋᑉᓗᓂᓪᓗ ᑕᒡᕙᓂ ᓵᒦᑎᓪᓗᓂᒋᑦ ᐱᖅᓯᑐᐊᓘᓕᖅᑎᓪᓗᒍ ᖃᐅᓯᕐᓇᖅᓯᔪᒻᒪᕆᐊᓘᑎᓪᓗᒍ ᑕᒡᕙᓃᑏᓐᓇᖅᖢᓂᒋᑦ ᓵᒥᓂ ᐃᓅᑎᓚᐅᖅᓯᒪᓐᓂᕐᒪᒋᑦ. ᑕᐃᒪᓐᓇ ᐊᓈᓇᑦᓯᐊᖑᔪᖅ ᐃᓕᑕᕆᔭᐅᖁᔭᐅᖕᒪᑦ ᐃᓕᑕᕆᓚᐅᖅᑕᕋ. ᐊᒻᒪ ᓲᕐᓗᑉᑕᐅᖅ ᐊᓯᐊᓂᒃ ᐅᑯᐊᑦᑕ ᐱᖓᓱᑦ ᓄᑕᕋᑯᓗᐃᑦ ᑕᒃᐹᓂ ᑕᓗᕐᔪᐊᕐᒥ. ᐃᒫᖅᑐᖃᓚᐅᖅᓯᒪᓐᓂᕐᒪᑦ ᓄᑕᕋᑯᓗᖕᒥᒃ 6-ᓂᒃ ᐅᑭᐅᓕᑯᓗᖕᒥᒃ. ᑖᒃᑯᐊᑦᑕᐅᖅ ᐱᖓᓲᔪᑯᓗᐃᑦ ᓄᑕᕋᑯᓗᐃᑦ, ᓄᑕᕋᑯᓗᒻᒪᕆᐅᑉᓗᑎᒃ ᐃᒫᕐᒪᑦ ᐋᔪᕋᕐᒥ ᑕᒫᓂ, ᑭᕕᓕᖅᑎᓪᓗᒍ ᑕᓕᕐᒥᓐᓄᑦ ᑕᐃᒪᓐᓇ ᐃᓵᒃᖢᑎᒃ, ᑕᒡᕗᖓ ᑎᒍᒥᐊᕈᑎᑉᓗᑎᒃ ᑕᐅᓄᖓ ᐃᓚᖓᑦ ᐃᒫᖅᖢᓂ, ᑭᕕᓕᖅᑐᒥᒃ ᑎᒍᓯᓚᐅᖅᓯᒪᓐᓂᕐᒪᑦ ᓄᑕᕋᑯᓗᖕᒥᒃ ᑖᑉᓱᒥᖓ. ᐊᓱᐃᓛᒃ ᑕᒪᒃᑯᐊ ᑕᐃᒪᓐᓇ ᑐᓂᔭᖅᑐᓚᐅᖅᑕᒃᑲ ᐊᒻᒪ ᐊᓯᖏᑦ ᑕᒪᑐᒪ ᒥᒃᓵᓄᑦ ᐱᐅᓕᔭᐅᓂᐅᑉ, ᐃᑲᔪᖃᑦᑕᓚᐅᕐᓂᐅᑉ ᐃᓅᖃᑎᒥᓄᑦ ᒥᒃᓵᓄᑦ ᑲᑎᓪᓗᒋᑦ 10 ᑕᒪᕐᒥᒃ ᐅᖅᓱᖅᑑᕐᒥᓗ ᑕᓗᕐᔪᐊᕐᒥᓗ ᑐᓂᔭᖅᑐᓚᐅᖅᑕᒃᑲ ᐃᒃᐸᒃᓵᓐᓂ. ᑕᐃᒪᓐᓇᐃᑎᓪᓗᒍ ᓂᕆᕕᒡᔪᐊᖃᑦᑕᓚᐅᕐᒪᑕ ᐅᖅᓱᖅᑑᕐᒥᓗ ᑕᓗᕐᔪᐊᕐᒥᓗ. ᕿᓚᐅᔾᔭᖅᑐᖃᖅᖢᓂᓗ, ᕿᓚᐅᔾᔭᖅᑎᑕᐅᑉᓗᖓᓗ ᐅᖅᓱᖅᑑᕐᒥ ᒥᐃᔪᖓᓄᑦ ᓯᕗᓪᓕᖅᐸᐅᑎᑦᓯᐊᖅᖢᓂᖓ, ᑲᙳᓇᕈᔪᓪᓚᒃᑲᓗᐊᖅᑎᓪᓗ. ᐄ. ᖃᓄᐃᙱᓪᓗᓂ. ᐄ. ᖁᕕᐊᓲᑎᐅᖕᒪᑦ. ᐄ, ᐊᕼᐊᐃᓛ. ᐊᒻᒪ ᑕᒡᕙᓂ ᐅᖅᓱᖅᑑᕐᒥᓗ ᓂᕆᕕᒡᔪᐊᕌᓂᒃᑲᑉᑕ ᑕᓗᕐᔪᐊᕐᒥᓗ ᑕᐃᑲ ᒧᒥᖅᑎᑯᓗᖏᑦ ᐃᒪᓐᓇᓕ ᖃᑉᓗᓈᑎᑐᑦ ᒧᒥᙳᐊᖅᑎᖏᑦ ᐅᕙᒍᓪᓕ square dance, ᒧᒥᙳᐊᖅᑎᐅᓂᕋᖅᑕᕗᑦ. ᒪᒃᑯᒃᑐᑯᓗᐃᑦ ᒧᒥᙳᐊᖅᑎᑕᐅᓚᐅᕐᒥᖕᒪᑕ ᐅᖅᓱᖅᑑᕐᒥᓗ ᑕᓗᕐᔪᐊᕐᒥᓗ ᐊᓕᐊᓇᐃᑦᑐᒻᒪᕆᐊᓘᓚᐅᕐᒪᑦ ᑕᐅᑐᒃᖢᒋᑦ. ᖁᕕᐊᓱᒍᑎᒻᒪᕆᐅᓚᐅᕐᒪᑕ ᐅᕙᑉᑎᓐᓄᑦ ᑕᒃᐱᑲᓃᑦᑐᓗᒃᑖᑦᓯᐊᕐᓄᑦ. ᐊᒻᒪ ᑕᐃᒃᑯᐊ ᐃᓄᐃᑦᑕᐅᖅ ᐅᖅᓱᖅᑑᕐᒥᓗ ᑕᒪᑉᑕᓗᒃᑖᕐᓂᒃ ᒧᒥᓚᐅᕋᑉᑕ ᐊᑕᐅᓰᖅᖢᑕ ᐅᖅᑯᓯᒻᒪᕆᐊᓗᒃᐸᒃᑲᓗᐊᖅᖢᓂ ᑕᐃᒪᓐᓇ ᐊᓕᐊᓇᐃᑦᑐᒻᒪᕆᐊᓘᓚᐅᕐᒪᑦ. ᐃᓅᖃᑎᒌᑦᓯᐊᕐᓂᕐᒧᑦ ᑕᒪᓐᓇ ᐊᑐᓚᐅᕐᒪᑦ ᑕᒃᐹᓂ ᐅᖅᓱᖅᑑᕐᒥᓗ ᑕᓗᕐᔪᐊᕐᒥᓗ, ᖁᔭᓐᓇᒦᓚᐅᖅᑕᒃᑲ ᐊᒃᓱᒻᒪᕆᐊᓗᒃ. ᐊᒻᒪ ᑕᒃᐱᒃᓱᒪ ᐅᖅᓱᖅᑑᕐᒥᐅᑦ ᒦᔪᖓᑦᑕ ᓂᕆᕕᒡᔪᐊᕌᓂᒃᑲᑉᑕ ᑏᒥᒃ ᐃᒃᑯᓂᖓ ᓯᖃᓕᕐᓂᒃ ᑏᒥ ᑐᓂᓚᐅᕐᒪᖓ. ᓲᕐᓗ ᐃᓱᒪᑉᓗᓂ ᐊᐅᓪᓛᕌᖓᑉᑕ, ᐃᓐᓂᑦᑕᕌᖓᑉᑕ ᐃᓄᖕᓄᑦ ᑏᑐᓲᖑᒐᑉᑕ. ᐊᒻᒪ ᖁᕕᐊᓇᓗᐊᒃᑲᓐᓂᓚᐅᕐᒥᔪᖅ ᑎᕆᒐᓂᐊᕐᔪᙳᐊᕐᒥᒃ ᐃᒃᑯᐊ ᑕᓗᒃ Designs. ᐹᓂ ᑕᓗᕐᔪᐊᕐᒥᐅᑦ ᖃᑉᓗᓈᑎᑐᑦ ᑕᐃᒍᖅᑕᐅᕙᒃᑐᑦ ᑕᓗᒃ Designs. Okay. ᑕᐃᒃᑯᓂᖓᑦ ᒥᖅᓱᖅᓯᒪᑦᓯᐊᖅᑐᒻᒪᕆᐅᓂ ᓴᓇᖃᑦᑕᕐᒪᑕ. ᐄ. ᑕᐃᒪᓐᓇ ᑐᓂᔭᐅᓚᐅᕐᒥᒐᒪ ᖁᕕᐊᒋᒻᒪᕆᓚᐅᖅᑕᕋ, ᖁᔭᓐᓇᒦᒻᒪᕆᒃᑕᒃᑲ ᑖᒃᑯᐊ ᑕᓗᕐᔪᐊᕐᒥᐅᓪᓗ ᐅᖅᓱᖅᑑᕐᒥᐅᓪᓗ. ᑕᑯᔭᖅᑐᖅᑎᑕᐅᖃᑦᑕᓚᐅᖅᖢᖓᓗ ᑕᒪᒃᑯᓂᖓᑦ ᑕᒪᒃᑯᑦ ᑎᑎᕋᕐᕕᖏᓐᓂᒃ. ᐃᓐᓇᒻᒪᕇᓪᓗ ᕿᑎᒃᑎᓪᓗᒋᑦ ᑕᑯᔭᖅᑐᖃᑦᑕᓚᐅᖅᖢᒋᑦ, ᐊᒻᒪᓗ ᓄᓇᕗᑦ Water Board ᐃᒪᓕᕆᔩᑦ ᒪᒃᑯᐊᑦ. ᐸᐃᕆᕝᕕᒡᓗ ᑕᐃᒃᑯᐊ ᑕᒃᐱᒃᓴᓂ ᐅᖅᓱᖅᑑᕐᒥᓗ ᑕᓗᕐᔪᐊᕐᒥᓗ ᐊᒻᒪᓗ ᐳᑭᖅᑕᓖᑦᑕᐅᖅ ᑕᒪᒃᑯᐊᑦ. ᐊᒻᒪᓗ ᐊᓯᖏᑦ ᐃᓐᓇᒻᒪᕇᓪᓗ ᑕᒃᐹᓂ ᑕᑯᖃᑦᑕᕈᓘᔭᖅᖢᒋᑦ ᒪᒃᑯᒃᑐᓪᓗ ᖁᕕᐊᓱᒃᑐ ᑕᒪᕐᒥᒃ ᐊᓕᐊᓇᐃᑦᑐᒻᒪᕆᐊᓘᓚᐅᖅᑐᖅ. ᐊᕼᐊᐃᓛ. ᐊᕼᐊᒪᐃ, ᓇᓗᓇᖅᑐᖅ ᖃᓄᖅ ᑭᓯᐊᓂ ᐃᓅᖃᑎᒃᑲ ᐃᑲᔪᖃᑦᑕᖅᖢᒋᑦ ᐅᖃᐅᓯᑉᑎᓐᓄᑦ, ᐃᓕᖅᑯᓯᑐᖃᑉᑎᓐᓄᑦ, ᐊᒻᒪᓗ ᖃᑉᓗᓈᑐᑦ ᑕᒪᒃᑯᐊ ᐅᖃᕐᓂᖅ ᐊᔪᖅᑐᖅ ᐃᑲᔪᖃᑦᑕᖅᖢᒋᑦ ᐊᓕᐊᓇᐃᒋᔭᒻᒪᕆᐊᓗᒋᖃᑦᑕᕋᒃᑯ ᓇᓂᑐᐃᓐᓇᖅ. ᐃᓐᓇᒻᒪᕇᓪᓗ ᐱᓗᐊᖅᑕᒥᒃ ᐊᒻᒪᓗ ᒪᒃᑯᒃᑐᑦ ᓯᕗᓂᒃᓴᖏᑦ ᐊᒃᓱᕉᑎᒋᒻᒪᕆᒃᑲᑉᑭᑦ ᑕᒫᓂ ᓄᓇᑉᑎᓐᓂ, ᓄᓇᕗᒻᒥ. ᒐᕙᒪᓂᒃ ᓴᓇᓂᖅᓴᐅᖁᑉᓗᒋᑦ, ᐃᓱᒪᑕᐅᕝᕕᖕᓂᒃ ᑎᒍᒥᐊᕐᓂᖅᓴᐅᖁᑉᓗᒋᑦ. ᖁᔭᓐᓇᒦᒃ Peter ᐃᕐᓂᖅ, ᐊᒻᒪᓗ ᖁᔭᓐᓇᒦᖅᐸᕗᑦ ᑐᑭᓯᑦᑕᐅᑦᑎᐊᕐᒥᒐᑦᑕ ᑖᒃᑯᓇᙵᑦ. ᐱᓇᓱᐊᕈᓯᐅᓛᖅᑐᒥᒃ ᑕᑯᒃᓴᐅᓕᕐᒥᒍᑦᑕ ᑕᑯᒃᓴᐅᑎᓛᕐᒥᔭᕗᑦ ᐅᖃᐅᓯᓕᕆᔩᑦ ᑕᒪᐅᖓ ᐃᖃᓗᖕᓄᑦ ᑲᑎᒪᔭᖅᑐᖅᓯᒪᑎᓪᓗᒋᑦ ᐊᒻᒪᓗ ᐊᓯᕈᓘᔭᖏᑦ. ᓄᖅᑲᕐᕕᒃᓴᑦᑎᓐᓄᑦ ᑎᑭᑦᑕᕆᕐᒥᒐᑦᑕ. ᑕᒡᕙᐅᕗᓯ.